ꓧꓪ ꓧꓪ ꓕꓱ ꓕꓲ ꓙꓵꓹ ꓫꓸ ꓢꓳ ꓟꓶ ꓢꓴˍ ꓐꓰ ꓫꓸ ꓕꓱ ꓟ ꓙꓲꓽ ꓗꓪ ꓠꓬ ꓞꓳ ꓤ ꓟꓬꓱ ꓓꓳꓽˍ ꓐꓰ ꓔꓱꓹ ꓚꓵˍ ꓟ ꓐꓯˍ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓟ ꓔꓯ ꓝꓸ ꓢꓷꓸ ꓐꓯ ꓟꓸ ꓖꓶ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓽ ꓓꓴ ꓗꓪ ꓠꓬ ꓟꓲ ꓠꓯ ꓡ ꓞꓳ ꓧꓪꓽ ꓗꓳ ꓓꓱꓽˍ ꓐꓰ ꓔꓱꓹ ꓚꓵˍ ꓟ ꓚꓱꓹ ꓓꓯ ꓟꓳꓸ ꓟꓳꓻˍ ꓟ ꓢ ꓫꓵꓽ ꓔꓯ ꓟꓸ ꓖꓶ ꓔ ꓡꓳ꓿ ꓕꓲ ꓫꓵꓽ ꓠꓬ ꓔꓱꓹ ꓚꓵˍ ꓟ ꓔꓯ ꓧꓪ ꓐ ꓡ ꓟ ꓘꓳꓹ ꓣꓴ ꓐ ꓡ ꓟ ꓛꓳ ꓐ ꓡ ꓟ ꓢꓯꓼ ꓪꓽ ꓐꓯˍ ꓟ ꓥ ꓐꓷ꓿ ꓠꓬꓲꓽ ꓫꓵꓽ ꓕꓲ ꓫꓵꓽ ꓠꓬ ꓙꓲˍ ꓟ ꓬꓲ ꓒꓵꓽ ꓙꓳˍ ꓟ ꓔꓯ ꓧꓪ ꓐ ꓡ ꓟ ꓢꓯꓼ ꓪꓽ ꓙꓳˍ ꓟ꓿ ꓢ ꓫꓵꓽ ꓕꓲ ꓫꓵꓽ ꓠꓬ ꓔꓱꓹ ꓚꓵˍ ꓟ ꓔꓯ ꓢꓲ ꓐ ꓡ ꓟ ꓢꓯꓼ ꓪꓽ ꓐꓯ ꓢꓲ ꓕꓱ ꓡꓰ ꓢ ꓫꓵꓽ ꓙꓳˍ ꓐꓷ꓿ ꓕꓱ ꓟ ꓢ ꓫꓵꓽ ꓠꓬ ꓪꓴ-ꓢ ꓡꓰ ꓖꓶ ꓔ ꓟ ꓢꓯꓼ ꓪꓽ ꓥ ꓢꓲ ꓔꓱꓹ ꓚꓵˍ ꓟ ꓔꓯ ꓧꓪ ꓟꓶ ꓐ ꓡ ꓟ ꓛꓳ ꓐ ꓡ ꓟ ꓒꓬꓱꓼ ꓡ ꓝꓲˍ ꓡꓳ꓿ ꓪꓴ-ꓢ ꓠꓬ ꓞꓳ ꓤ ꓬꓲ ꓪꓴꓸ ꓬꓲ ꓚꓰ ꓥ ꓢꓲ ꓬꓲ ꓟꓶꓽ ꓥ ꓟꓲ ꓥ ꓡꓳ꓿ ꓟꓲ ꓠꓯ ꓡ ꓞꓳ ꓠꓯꓸꓼ ꓗꓪ ꓪꓴ-ꓢ ꓢꓯꓼ ꓟꓬ ꓐꓰ ꓔꓱꓹ ꓚꓵˍ ꓟ ꓬꓲ ꓒꓵꓽ ꓙꓳˍ ꓟ ꓔꓯ ꓣꓳꓽ ꓔꓳꓹ ꓜꓳꓽˍ ꓡꓳ꓿ ꓧꓪ ꓟꓶ ꓐ ꓡ ꓡꓳ꓿ ꓔꓱꓹ ꓚꓵˍ ꓟ ꓗꓪ ꓐꓰ ꓞꓳ ꓤ ꓔꓶ ꓐꓬꓱꓽ ꓠꓯꓸꓼ ꓗꓪ ꓟꓽ ꓓ ꓟꓴ ꓖꓴ ꓡꓰˍ ꓟ ꓗꓪ ꓛꓲ ꓠꓹ ꓟ ꓐꓱ ꓶ ꓣꓳꓽ ꓔꓯ ꓕꓲ ꓠꓬꓲ ꓡꓰ ꓕꓲ ꓠꓬꓲ ꓪꓴ-ꓢ ꓠꓬ ꓘꓴ ꓔꓬ ꓡꓳ꓿ ꓖꓳ ꓡꓱ ꓪꓴ-ꓢ ꓡꓰ ꓘꓴˍ ꓟ ꓢꓯꓼ ꓪꓽ ꓔꓯ ꓔꓱꓹ ꓚꓵˍ ꓟ ꓘꓴˍ ꓟ ꓢꓯꓼ ꓪꓽ ꓔꓯ ꓣꓳꓽ ꓬꓲ ꓟꓸ ꓟꓲ ꓒꓶꓻ ꓟꓸ ꓖꓶ ꓐ ꓡ ꓠꓹ ꓟ ꓡꓯꓼ ꓔꓯ ꓐ ꓡ ꓠꓹ ꓟ ꓐꓱ ꓶ ꓠꓬ ꓠꓲꓹ ꓟ ꓠꓯꓸꓼ ꓗꓪ ꓢꓯꓼ ꓪꓽ ꓙꓳ ꓠ ꓔ ꓥ꓿ ꓓꓵꓽ ꓙꓽ ꓗꓴꓸ ꓔ ꓟ ꓢꓯꓼ ꓪꓽ ꓙꓳ ꓠ ꓔ ꓥ꓿ ꓖꓳ ꓟ ꓢꓯꓼ ꓪꓽ ꓗꓪ ꓐꓰ ꓣꓳꓽ ꓕꓲ ꓠꓬꓲ ꓡꓰ ꓕꓲ ꓠꓬꓲ ꓑ ꓙꓽ ꓔꓬ ꓟ ꓥ ꓡꓳ꓿ ꓔꓯ ꓥꓳꓽ ꓕꓲ ꓟ ꓐꓯ ꓠꓬ ꓞꓳ ꓤ ꓕꓲ ꓣꓳ ꓠꓬ ꓟꓽ ꓔꓱꓹˍ ꓟ ꓔꓯ ꓕꓱ ꓓꓳ ꓡꓰ ꓠꓬ ꓣꓳꓽ ꓠꓲꓹ ꓟ ꓠꓯꓸꓼ ꓗꓪ ꓟꓽ ꓗꓸ ꓛꓲ ꓟꓽ ꓢꓲꓽ ꓟꓽ ꓫꓬꓻˍ ꓟ ꓬꓰ ꓗꓷꓳ ꓐꓰ ꓕꓱ ꓡꓱ ꓓꓵꓽ ꓙꓽˍ ꓡꓳ꓿ ꓖꓳ ꓟ ꓠꓬ ꓠꓲꓹ ꓟ ꓠꓯꓸꓼ ꓗꓪ ꓐꓰ ꓔꓱꓹ ꓚꓵˍ ꓟ ꓐꓯˍ ꓟ ꓪꓴ-ꓢ ꓡꓰ ꓘꓴ ꓔ ꓟ ꓢꓯꓼ ꓪꓽ ꓥ ꓡꓳ꓿ ꓟꓽ ꓙꓲˍ ꓟ ꓔꓯ ꓬꓰˍ ꓠꓬ ꓠꓲꓹ ꓟ ꓟꓽ ꓢ ꓡꓰ ꓝꓲˍ ꓟ ꓬꓲ ꓓꓳꓽ ꓔꓯ ꓣꓳꓽ ꓑ ꓙꓽ ꓡꓳ꓿ ꓖꓳ ꓡꓱ ꓞꓳ ꓤ ꓕꓲ ꓣꓳ ꓔꓱꓹ ꓚꓵˍ ꓟ ꓐꓰ ꓓꓵꓽ ꓙꓽ ꓗꓴꓸ ꓔ ꓟ ꓠꓲꓹ ꓟ ꓗꓪ ꓐꓰ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓔꓯ ꓣꓳꓽ ꓑ ꓙꓽ ꓔꓬ ꓟ ꓥ ꓪ꓿ ꓖꓳ ꓟ ꓪꓴ-ꓢ ꓡꓰ ꓘꓴ ꓔꓬ ꓟ ꓢꓯꓼ ꓔꓯ ꓣꓳꓽ ꓑ ꓙꓽ ꓢꓲ ꓣꓳꓽ ꓠꓬ ꓛꓳ ꓫꓱꓽˍ ꓟ ꓗꓪ ꓐꓰ ꓔꓱꓹ ꓚꓵˍ ꓟ ꓐꓯˍ ꓟ ꓠꓯꓸꓼ ꓗꓪ ꓢꓯꓸ ꓔꓬ ꓟ ꓗꓷ ꓡꓰ ꓓꓴ ꓟ ꓥ ꓪ꓿ ꓖꓳ ꓟ ꓔꓱꓹ ꓚꓵˍ ꓟ ꓠꓯꓸꓼ ꓗꓪ ꓢꓯꓸ ꓔꓬ ꓟ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓬꓲ ꓣꓳꓽ ꓔꓯ ꓐꓲ ꓜꓲꓼ ꓡꓰˍ ꓟ ꓗꓷ ꓡꓰ ꓝꓲˍ ꓟ ꓥ ꓪ꓿ ꓐꓯ ꓟꓴ ꓢꓷꓸˍ ꓟ ꓠꓬ ꓣꓳꓽ ꓞꓲꓼ ꓔꓯ ꓔꓱꓹ ꓚꓵˍ ꓟ ꓠꓯꓸꓼ ꓗꓪ ꓗꓶ ꓔ ꓢꓲ ꓔꓱꓹ ꓚꓵˍ ꓟ ꓡꓰ ꓐꓰ ꓙ ꓫꓱꓽ ꓗꓴꓸ ꓔ ꓟ ꓒꓬꓱꓼ ꓡ ꓝꓲˍ ꓟ ꓥ ꓪ꓿ ꓖꓳ ꓡꓱ ꓣꓳꓽ ꓔꓯ ꓔꓱꓹ ꓚꓵˍ ꓟ ꓐꓯˍ ꓟ ꓬꓲ ꓐꓬꓱꓽ ꓠꓯꓸꓼ ꓗꓪ ꓗꓷ ꓡꓰ ꓝꓲ ꓢꓲ ꓠꓬꓲ ꓔꓱꓹ ꓚꓵˍ ꓟ ꓔꓯ ꓠꓲꓸ ꓠꓵˍ ꓟ꓾ ꓔꓱꓹ ꓚꓵˍ ꓟ ꓔꓯ ꓡꓰ ꓕꓱ ꓟꓵ ꓢꓷꓸˍ ꓟ꓾ ꓔꓱꓹ ꓚꓵˍ ꓟ ꓠꓯꓸꓼ ꓗꓪ ꓓꓰꓽ ꓢꓲ ꓦꓰꓼ ꓠꓲꓹ ꓫꓵˍ ꓟ꓾ ꓞꓳ ꓤ ꓟꓬꓱ ꓓꓳꓽ ꓔꓯ ꓒꓵꓽ ꓗꓹ ꓬꓰˍ ꓟ꓾ ꓟꓲ ꓠꓯ ꓞꓳ ꓤ ꓮꓽ ꓙꓵ ꓪꓴꓽ ꓡ ꓟꓴ ꓡ ꓠꓹ ꓟ ꓠꓯꓸꓼ ꓗꓪ ꓦꓰꓼ ꓠꓲꓹ ꓫꓵˍ ꓟ꓾ ꓕꓱ ꓡꓱ ꓫꓵꓽ ꓠꓵꓻ ꓠꓲꓹ ꓣꓳꓽ ꓠꓯꓸꓼ ꓗꓪ ꓑꓲ ꓡ ꓟ ꓥ ꓡꓳ꓿ ꓟꓲ ꓠꓯ ꓡ ꓞꓳ ꓠꓯꓸꓼ ꓗꓪ ꓟꓽ ꓓ ꓣꓳ ꓚꓬꓹ ꓟ ꓠꓬ ꓗꓸ ꓛꓲˍ ꓟ ꓠꓲꓸ ꓟ ꓢꓽˍ ꓟ ꓢꓲ ꓡꓲ ꓟ ꓐꓲ ꓜꓲꓼ ꓡꓰˍ ꓟ ꓕꓱ ꓟ ꓔꓱꓹ ꓚꓵˍ ꓟ ꓔꓯ ꓧꓪ ꓔꓬ ꓟ ꓥ ꓪ꓿ ꓖꓳ ꓡꓱ ꓧꓪ ꓟ ꓠꓯꓸꓼ ꓗꓪ ꓢꓯꓼ ꓕꓵꓼ ꓕꓯꓽ ꓢꓲ ꓞꓳ ꓤ ꓐꓯˍ ꓟ ꓠꓬ ꓞꓳ ꓤ ꓐꓯˍ ꓟ ꓐꓰ ꓞꓳ ꓤ ꓜꓴ ꓠꓯꓸꓼ ꓗꓪ ꓔꓱꓹ ꓚꓵˍ ꓟ ꓐꓯˍ ꓟ ꓮꓸ ꓓꓲꓽ ꓐꓬꓽˍ ꓟ ꓢꓯꓼ ꓪꓽ ꓔꓯ ꓣꓳꓽ ꓟꓳꓻ ꓪ ꓢꓲ ꓮꓸ ꓓꓲꓽ ꓗꓸ ꓛꓲˍ ꓟ ꓔꓯ ꓔꓳꓹ ꓜꓳꓽˍ ꓟ ꓒꓬꓱꓼ ꓡ ꓓꓴ ꓥꓳ꓿ ꓔꓱꓹ ꓚꓵˍ ꓟ ꓐꓯˍ ꓟ ꓠꓬ ꓮꓸ ꓓꓲꓽ ꓢꓲꓽ ꓫꓬˍ ꓟ ꓥ ꓢꓲ ꓠꓬꓲ ꓢꓯꓼ ꓪꓽ ꓙꓳˍ ꓟ ꓥ ꓡꓳ꓿ ꓕꓱ ꓟ ꓠꓬ ꓠꓬꓲ ꓟꓳꓻ ꓓꓴ ꓔꓯˍ ꓟꓲ ꓖꓶ ꓐ ꓡ ꓡꓳ꓿ ꓞꓳ ꓤ ꓔꓯ ꓬꓲ ꓟꓸ ꓟꓲ ꓓꓳˍ ꓟ ꓠꓯꓸꓼ ꓗꓪ ꓬꓲ ꓒꓵꓽ ꓒꓵꓽˍ ꓟ ꓠꓯꓸꓼ ꓗꓪ ꓚ ꓚꓱꓹ ꓧꓳꓽ ꓟꓳꓸ ꓖꓶ ꓐ ꓡ ꓟ ꓪꓴꓽ ꓡ ꓟꓴ ꓡ ꓝꓲ ꓐ ꓡ ꓟ ꓢꓯꓼ ꓪꓽ ꓙꓳˍ ꓡꓳ꓿ ꓖꓳ ꓟ ꓑꓳꓸ ꓓꓴ ꓠꓲ ꓠꓬꓲꓸ ꓠꓬꓲ ꓔꓱꓹ ꓚꓵˍ ꓟ ꓠꓯꓸꓼ ꓗꓪ ꓪꓴ-ꓢ ꓡꓰ ꓘꓴ ꓔ ꓟ ꓚꓱꓹ ꓗꓪ ꓙ ꓫꓱꓽ ꓔꓬ ꓢꓴ ꓠꓬ ꓔꓱꓹ ꓚꓵˍ ꓟ ꓠꓯꓸꓼ ꓗꓪ ꓢꓯꓸ ꓔꓬ ꓠꓹ ꓟ ꓣꓳ ꓚꓬ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿